ꓠꓬꓲ ꓠꓬꓲ ꓟ ꓢꓲ ꓫꓬ ꓕꓳ ꓶ ꓝꓲ ꓠꓬ ꓟ-ꓕꓲ ꓕꓳ ꓶ 18 ꓕꓱ 15 ꓝꓲ ꓗꓪ ꓐꓰ 20 ꓝꓲ ꓗꓪ ꓛꓲ ꓢꓲ ꓫꓬ ꓕꓳ ꓶ ꓝꓲ ꓐꓰ ꓠꓬꓲ ꓠꓬꓲ ꓕꓲ ꓠꓬꓲ ꓡꓱ ꓐꓰ ꓶ ꓣꓳ ꓓꓳ ꓙ ꓓꓳ ꓕ ꓠꓬꓲ ꓓꓳ ꓬꓲ ꓡꓯ꓿ ꓠꓬꓲ ꓠꓬꓲ ꓟ ꓢꓲ ꓫꓬ ꓕꓳ ꓶ ꓗꓪ ꓠꓬ ꓠꓴ ꓬꓲ ꓠꓴ ꓠꓬꓲ ꓕꓲ ꓣꓳ ꓝꓲ ꓬꓰ ꓠꓬ ꓙꓲ-ꓢꓴ ꓠꓴ ꓪꓽ ꓠꓬꓲ ꓣꓳ ꓕꓴ ꓔꓬ ꓗꓪ ꓬꓲ ꓞꓲ ꓖꓴ ꓟꓳ ꓖꓶ ꓐꓰ ꓠꓬꓲ ꓠꓬꓲ ꓟ ꓢꓲ ꓫꓬ ꓕꓳ ꓶ ꓝꓲ ꓗꓪ ꓐꓰ ꓔ ꓡꓳ꓿ ꓖꓴ ꓟ ꓡꓰ ꓐꓰ ꓬꓲ ꓠ ꓠꓹ ꓟ ꓫꓴ ꓠꓬ ꓢꓲ ꓙ ꓟꓳ ꓙ ꓢꓲ ꓠꓬꓲ ꓢ ꓣꓳ ꓐꓰ ꓘꓶ ꓗꓪ ꓐꓰ ꓮ ꓡꓲ ꓕꓲ ꓘꓶ ꓟꓲ ꓕꓱ ꓡꓲ ꓢꓲ ꓠꓹ ꓟ ꓠꓱꓸ ꓐꓯ ꓕꓲ ꓠꓬꓲ ꓣꓳ ꓦꓴ ꓙꓰ꓿ ꓖꓴ ꓟ ꓡꓰ ꓐꓰ ꓘꓶꓸ ꓘꓶꓽ ꓔꓯ ꓟꓽ ꓘꓳ ꓣꓳ ꓠꓬ ꓘꓴ ꓞꓲ ꓞꓳ ꓔꓯ ꓐꓰ ꓘꓶ꓾ ꓘꓴ ꓞꓲ ꓞꓳ ꓐꓰ ꓘꓶ ꓔꓯ ꓟꓲ ꓟꓽ ꓘꓳ ꓣꓳ ꓠꓬ ꓬꓲ ꓔꓯ ꓐꓴ ꓞꓳꓹ ꓐꓰ ꓝꓲ ꓫꓬ ꓢꓴ ꓛꓬ ꓗꓷ ꓐꓰ ꓐꓰ ꓗꓷ ꓔ ꓟ ꓥ ꓡꓳ꓿ ꓠꓬꓲ ꓠꓬꓲ ꓗꓪ ꓠꓬ ꓢꓲ ꓒꓽ ꓬꓰ-ꓢꓴ ꓡꓰ ꓣꓳ ꓔꓬ ꓟ ꓟꓲ ꓠꓯ ꓐꓬ ꓡꓰ ꓔꓬ ꓟ ꓔꓯ ꓝꓮꓲ ꓧꓪꓸ ꓛꓲ ꓡ ꓢꓲ ꓠꓬꓲ ꓫꓬꓹ ꓓꓴ ꓐ ꓡ ꓠꓹ ꓟ ꓐꓱ ꓶ ꓬꓲ ꓚꓴ ꓔꓯ ꓐꓰ ꓟꓸ ꓖꓶ ꓔꓬ ꓟ ꓥ ꓡꓳ꓿ ꓫꓬꓹ ꓪꓴꓸ ꓕꓲ ꓟ ꓔꓯ ꓝꓮꓲ ꓫꓬꓹ ꓡꓰ ꓠꓹ ꓟ ꓠꓬ ꓕꓲ ꓣꓳ ꓐꓰ ꓕꓲ ꓣꓳ ꓬꓲ ꓠꓬꓲ ꓤ ꓠꓴ ꓠꓲꓹ ꓐꓰ ꓟꓸ ꓖꓶ ꓐꓱ ꓖꓶ ꓢꓲ ꓠꓬꓲ ꓢꓲ ꓡꓲ ꓐꓰ ꓫꓬꓹ ꓡꓰ ꓠꓹ ꓟ ꓢꓰ ꓕꓳ ꓠꓹ ꓟ ꓥ ꓡꓳ꓿ ꓣꓳ ꓕꓲ ꓣꓳ ꓕꓴ ꓡꓰ ꓔꓬ ꓟ ꓔ ꓟ ꓟꓲ ꓠꓯ ꓕꓱ ꓟ ꓗꓪ ꓠꓬ ꓞꓳ ꓜꓲ ꓢꓴ ꓟꓯꓼ ꓐꓰ ꓕꓲ ꓪꓽ ꓔꓬ ꓗꓴ ꓠꓹ ꓟ ꓙ ꓫꓱ ꓗꓴ ꓠꓹ ꓟ ꓣꓱꓽ ꓬꓯꓼ ꓡꓳ꓿ ꓕꓲ ꓣꓳ ꓐꓰ ꓕꓲ ꓣꓳ ꓫꓵꓽ ꓪꓴꓻ ꓖꓶ ꓡꓰ ꓝꓲ ꓟ ꓠꓬ ꓠꓲꓹ ꓟ ꓩ ꓟ ꓒꓳꓹ ꓡꓰ ꓓꓴ ꓫꓸ ꓔ ꓟ ꓠꓲꓹ ꓟ ꓒꓳꓹ ꓡꓴ ꓓꓴ ꓠꓲꓹ ꓡꓶꓽ ꓟꓽ ꓙꓳ ꓟ ꓕꓱ ꓟ ꓗꓪ ꓐꓰ ꓥ ꓡꓳ꓿ ꓢꓲ ꓒꓽ ꓬꓰ-ꓢꓴ ꓡꓰ ꓮ ꓡꓲ ꓗꓪ ꓟꓲ ꓥꓪ ꓟꓬꓱ ꓗꓪ ꓐꓰ ꓡ ꓞꓳ ꓠꓬꓲ ꓢ ꓣꓳ ꓜꓲꓽ ꓡꓰ ꓗꓪ ꓠꓬ ꓥꓪ ꓟꓲ ꓬꓲ ꓪꓽ ꓗꓴ ꓡꓳ ꓗꓪ ꓔꓬ ꓡꓳ ꓐꓰ ꓢꓲ ꓒꓽ ꓬꓰ-ꓢꓴ ꓡꓰ ꓐꓯ ꓖꓶ ꓔ ꓟ ꓥ ꓡꓳ꓿ ꓚꓲ ꓛꓬ ꓔꓱꓹ ꓚꓲ ꓛꓬ ꓓꓳ ꓙ ꓔꓱꓹ ꓕ ꓓꓳ ꓬꓲ ꓡꓯ꓿ ꓚꓲ ꓛꓬ ꓔꓬ ꓟ ꓔꓶ ꓗꓪ ꓕꓲ ꓫꓵꓽ ꓫꓵꓽ ꓣꓱꓽ ꓬꓰ ꓕꓯ ꓙꓲˍ ꓟ ꓚꓴ ꓗꓪ ꓐꓰ ꓐꓹ ꓖꓶ ꓡ ꓫꓵꓽ ꓪꓯ ꓐꓰ ꓓꓳꓹ ꓜꓳꓽ ꓡ ꓕꓯ ꓪꓴ-ꓢ ꓟꓬꓱ ꓓꓴ ꓔꓯ ꓙꓲ-ꓢꓴ ꓪꓽ ꓘꓪ ꓟ ꓗꓪ ꓐꓰ ꓧꓪꓸ ꓡ ꓐꓰ ꓓꓳ ꓙ ꓔꓱꓹ ꓕ ꓠꓬꓲ ꓓꓳ ꓬꓲ ꓡꓯ꓿